ꓥꓪ ꓤ ꓥꓪ ꓤ ꓕꓽ ꓣꓳ꓿ ꓕꓲ ꓠꓽ ꓒꓴ ꓟꓯ ꓥꓳ꓿ ꓪꓴꓸ ꓫꓵ ꓟꓽ ꓞꓹ ꓞꓹ ꓠꓬ ꓪꓽ ꓓ ꓥꓪ ꓫꓸ ꓠꓬ ꓪꓽ ꓗꓪ ꓗꓪ ꓢꓲ ꓗꓳ ꓐꓽ ꓡ ꓗꓹ ꓬꓰ ꓥꓳ꓿ ꓗꓷ ꓫꓸ ꓗꓷ ꓫꓸ꓿ ꓮ ꓐꓶ ꓥ ꓤ ꓖꓰ ꓟ ꓬꓲ ꓓꓳ ꓕꓽ ꓗꓹ ꓠꓬꓲ ꓡꓰ ꓥꓳ꓿ ꓞꓳ ꓟꓶ ꓗꓷ ꓡꓰ ꓫꓸ ꓪ ꓔꓲ ꓗꓹ ꓕꓲ ꓘꓶꓽ ꓕꓲ ꓪꓴꓽ ꓗ ꓡꓰ ꓥꓳ ꓕꓲ ꓘꓶꓽ ꓘꓶꓽ꓿ ꓕꓲ ꓑ ꓢꓲ ꓕꓲ ꓑ ꓢꓲ꓿ ꓑꓬ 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 ꓑꓬ꓿ ꓞꓳ ꓟꓶ ꓗꓹ ꓬꓳ꓿ ꓗꓹ ꓬꓳ꓿ ꓗꓹ ꓠꓴ ꓟ ꓗꓹ ꓬꓰ꓿ ꓥ ꓤ ꓠꓴ ꓟ ꓡꓰ ꓖꓴ ꓟꓶ ꓛꓲ ꓖꓰ ꓗꓷ ꓐꓳ ꓗꓴ ꓬꓲ ꓛꓬ ꓡꓰ ꓓꓽ ꓗꓹ ꓟ ꓔꓲ ꓙꓳ ꓢꓲ ꓠꓽ ꓐꓳ ꓗꓪ ꓬꓲ ꓔ ꓖꓴ ꓙꓳ ꓮ ꓐ ꓕꓱ ꓬꓰ꓿ ꓞꓳ ꓟꓶ ꓥ ꓤ ꓪꓴꓸ ꓤ ꓔ ꓐꓳ꓿ ꓖꓯ ꓖꓯ ꓠꓴ ꓟ ꓖꓰ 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 ꓟꓶ ꓛꓲ ꓟꓶ ꓛꓲ ꓟꓶ ꓛꓲ ꓛꓲ ꓓꓴ꓿ ꓮ ꓓ ꓓ ꓓ ꓓ ꓓ꓿ ꓔ ꓪ ꓠꓬꓲ ꓟ ꓥ꓿ ꓟ ꓓꓴ ꓠꓬꓲ ꓠꓬꓲ ꓟ꓿ꓠꓴ ꓮ ꓟꓶ ꓑ ꓓꓽ ꓗꓷ ꓕꓲ ꓞꓳ ꓟꓯꓻ ꓟ ꓕꓲ ꓫꓵꓽ ꓔꓯ ꓮ ꓟꓶ ꓑ ꓓꓽ ꓗꓷ ꓠꓴ ꓠꓬ ꓢꓲ ꓥ ꓕꓲ ꓠꓲ ꓗꓷ ꓟ ꓠꓲ ꓟ ꓟ ꓙꓬ ꓡꓰ ꓘꓳ ꓠꓬ ꓥ ꓫꓸ ꓔꓳ ꓟ ꓠꓽ ꓐꓯ ꓬꓲ ꓚꓬꓴ ꓐꓯ ꓠꓴ ꓟ ꓞꓳ ꓟꓯꓻ ꓟ ꓥ ꓬꓲ ꓠꓽ ꓠꓬ ꓢ ꓠꓴ ꓮ ꓟꓶ ꓑ ꓓꓽ ꓗꓷ ꓠꓴ ꓠꓬ ꓠꓴ ꓬꓲ ꓠꓴ ꓘꓴ ꓠꓽ ꓥ ꓤ ꓮ ꓐ ꓠꓹ ꓠꓴ ꓟ ꓔꓯ ꓮ ꓘꓶꓸ ꓠꓴ ꓡꓯ꓾ ꓠꓴ ꓟ ꓮ ꓡꓲ ꓗꓹ ꓬꓰ ꓡꓰ ꓥꓳ꓿ ꓮ ꓐ ꓗꓹ ꓠꓴ ꓟ ꓔꓯ ꓮ ꓡꓲ ꓟ ꓬꓰ ꓢꓲ ꓔꓲ ꓠꓴ ꓡꓯ꓿ ꓥ ꓤ ꓔꓲ ꓗꓹ ꓮ ꓘꓶꓸ ꓠꓴ ꓮ ꓐ ꓠꓹ ꓔꓲ ꓦꓲ ꓞꓳ ꓤ ꓔꓯ ꓮ ꓚꓵ ꓢꓲ ꓔꓯ ꓮ ꓘꓶꓸ ꓠꓲꓹ ꓠꓴ꓿ ꓠꓴ ꓟ ꓡꓰ ꓔ ꓢꓲ ꓕꓲ ꓡꓲ ꓗꓹ ꓬꓰ ꓥ ꓐꓯ ꓕꓽ ꓟ ꓮ ꓐ ꓠꓲ ꓥ ꓤ ꓔꓯ ꓚ ꓟꓸ ꓖꓴ ꓠꓲ ꓠꓴ ꓐꓯ ꓮ ꓐ ꓠꓲ ꓚ ꓟꓸ ꓖꓴ ꓕꓽ ꓠꓴ ꓟ ꓠꓲ ꓥ ꓤ ꓠꓴ ꓟ ꓥ ꓤ ꓠꓴ ꓔꓯ ꓮ ꓠꓬꓲ ꓗꓪ ꓛꓲ ꓠꓲ ꓠꓴ ꓟ ꓓꓴ ꓟ ꓥ ꓤ ꓠꓴ ꓢꓷꓸ ꓡ ꓥꓳ ꓥ꓿ ꓕꓯ ꓔꓯ ꓥ ꓤ ꓮ ꓐ ꓢꓲ ꓠꓴ ꓟ ꓜꓽ ꓗꓴ ꓡꓰ ꓕꓽ ꓕꓲ ꓡꓬ ꓠꓯ꓿ ꓟꓲ ꓠꓯ ꓕꓯ ꓢꓲ ꓗꓪ ꓐꓲ ꓡꓳ ꓬꓰ ꓟ ꓥꓪ ꓠꓲ ꓠꓴ ꓔꓬ ꓟ ꓬꓲ ꓬꓲ ꓒꓳ ꓠꓴ ꓐꓯ ꓘꓶ ꓙꓵꓻ ꓢꓯꓼ ꓥꓪ ꓠꓲ ꓟ ꓗꓪ ꓬꓲ ꓚꓬ ꓡꓳ ꓗꓹ ꓤ ꓡꓰ ꓐꓰ ꓬꓲ ꓚꓬ ꓟꓲ ꓠꓯ ꓕꓯ ꓢꓲ ꓗꓪ ꓓꓻ ꓡꓳ ꓬꓰ ꓟ꓿ ꓳ ꓡꓲ ꓖꓶ ꓮ ꓠꓬꓲ ꓗꓹ ꓛꓲ ꓐꓯ ꓥ ꓟꓲ ꓕꓲ ꓠꓬꓲ ꓙꓳ ꓡ ꓕꓽ ꓠꓴ ꓟ ꓗꓴ ꓓꓵꓽ ꓠꓯꓸꓼ ꓗꓪ ꓠꓽ ꓦ ꓐ ꓡꓲ ꓟ ꓙꓳ ꓕꓯ ꓠꓴ ꓟ ꓔꓯ ꓠꓽ ꓠꓹ ꓫꓵ ꓓꓽ ꓟ ꓕꓲ ꓟ ꓔꓳꓹ ꓜꓳꓽ ꓢꓲ ꓮ ꓐ ꓐꓴ ꓠꓲꓹ ꓟ ꓗꓷ ꓡꓲ ꓢꓲ ꓠꓲ ꓓꓴꓽ ꓙꓽ ꓫꓸ ꓫꓵ ꓔꓯ ꓕꓲ ꓠꓬꓲ ꓙꓳ ꓡꓳ ꓪ ꓥ ꓤ꓿ ꓮ ꓟꓲ ꓟꓶ ꓘꓹ ꓙꓳ ꓞꓳ ꓥꓪ ꓗꓷ ꓝꓲ ꓓ ꓪꓴꓸ ꓓꓴ ꓥꓪ ꓗꓷ ꓞꓹ ꓟ ꓒ ꓟꓲ ꓟꓶ ꓘꓹ ꓙꓳ ꓡꓰ꓿ ꓮ ꓡꓲ ꓥ ꓟ ꓒ꓿ ꓠꓴ ꓢꓲ ꓟ ꓔꓯ ꓛꓳ ꓧꓶ ꓟ ꓠꓹ ꓓꓴ ꓟ ꓪꓴꓸ ꓡꓰ ꓠꓬꓲ ꓠꓬꓲ ꓞꓲ ꓟ ꓫꓬꓹ ꓐꓯ ꓠꓲ ꓓ ꓠꓴ ꓟ ꓡꓰ ꓘꓶꓻ ꓡ ꓠꓹ ꓥ꓿ ꓟ ꓫꓬꓹ ꓐꓯ ꓠꓲ ꓬꓲ ꓟ ꓟ ꓔꓯ ꓙꓲ ꓫꓬꓹ ꓓꓴ ꓙꓳ ꓡ ꓠꓹ ꓐꓴ꓿ ꓮ ꓬꓯꓼ ꓡꓯꓼ ꓢꓲ꓿ ꓮ ꓬꓯꓼ ꓮ ꓡꓲ ꓗꓹ ꓐꓯ ꓖꓶ ꓣꓱꓽ ꓫꓵꓸ ꓤ ꓠꓴ ꓟ ꓠꓽ ꓟꓽ ꓓ ꓟꓽ ꓢ ꓔꓲ ꓪꓽ ꓠꓽ ꓔ ꓟ꓿ ꓥ ꓢꓲ ꓟ ꓠꓴ ꓙꓽ ꓟ ꓪ ꓡꓰ ꓔꓲ ꓮ ꓬꓲ ꓖꓶ ꓪ ꓠꓹ ꓡꓳ꓿ ꓮ ꓡꓲ ꓥ ꓪ ꓐꓯ ꓠꓽ ꓫꓵꓸ ꓠꓲꓹ ꓡꓶꓽ ꓟ ꓮ ꓡꓲ ꓥ꓿ ꓮ ꓟꓸ ꓒ ꓥ ꓫꓵꓸ ꓠꓲꓹ ꓡꓶꓽ ꓟ ꓠꓽ ꓤ ꓠꓴ ꓟ ꓔꓯ ꓕꓲ ꓟꓽ ꓓ ꓟꓽ ꓢ ꓔꓲ ꓕꓲ ꓡꓰ ꓬꓲ ꓪꓽ ꓔꓯ ꓙꓽ ꓟ꓿ ꓥ ꓪ ꓐꓯ ꓥ ꓖꓶ ꓠꓽ ꓫꓵꓸ ꓐꓱ ꓕꓲ ꓡꓳ ꓗꓴ ꓙ ꓠꓬ ꓥ ꓡꓯꓸ ꓢꓯꓼ ꓗꓪ ꓗꓪ ꓥ ꓐꓯ꓿ ꓥ ꓗꓪ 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 ꓟ ꓟ ꓪ꓿ ꓕꓲ ꓠꓬꓲ ꓙꓳ ꓕꓽ ꓮ ꓐ ꓠꓬ ꓤ ꓙꓰ ꓟꓬ ꓤ ꓙꓰ ꓟꓲ ꓟ ꓗꓪ ꓮ ꓠꓬꓲ ꓟ ꓓꓴꓽ ꓬꓰ ꓢꓴ ꓗꓪ ꓕꓲ ꓕꓲ ꓕꓴ ꓔꓯ ꓦꓬꓼ ꓟ ꓗꓷ ꓠꓲ ꓢꓲ ꓗꓪ ꓥ ꓤ ꓠꓴ ꓛꓲ ꓟ ꓟꓳꓻ ꓡ ꓪꓴ ꓢꓲ ꓠꓬꓲ ꓮ ꓐ ꓟꓶ ꓘꓶ ꓡ ꓛꓲ ꓡ ꓕꓽ ꓠꓽ ꓥ ꓤ ꓠꓴ ꓛꓲ ꓟ ꓔꓯ ꓠꓴ ꓟ ꓟꓳꓻ ꓠꓬꓲ ꓕꓽ ꓠꓽ ꓠꓴ ꓟ ꓠꓽ ꓚꓵ ꓗꓹ ꓛꓲ ꓠꓬꓲ ꓟ ꓮ ꓐ ꓖꓳ ꓕꓲ ꓠꓬꓲ ꓗꓪ ꓟꓳꓻ ꓫꓵ ꓖꓳ ꓗꓪ ꓙꓳ ꓠꓴ ꓟ ꓕꓲ ꓠꓬꓲ ꓢꓲ ꓡꓲ ꓙꓵ ꓕꓲ ꓡꓰ ꓪꓽ ꓢꓯꓼ ꓗꓹ ꓛꓲ ꓠꓬꓲ ꓓꓴ ꓕꓲ ꓡꓰ ꓗꓹ ꓬꓲ ꓫꓵ ꓥꓪ ꓤ ꓡꓰ꓿ ꓥꓪ ꓤ ꓥꓪ ꓤ ꓥꓪ ꓤ ꓥꓪ ꓤ ꓥꓪ ꓤ꓿ ꓮ ꓡꓲ ꓮ ꓠꓹ ꓒꓴ ꓔꓲ ꓣꓳ ꓛꓳ ꓔꓯ꓿ ꓮ ꓙ ꓟ꓿ ꓮ ꓡꓲ ꓟ ꓬꓲ ꓣꓳ ꓟꓸ ꓒ ꓡꓰ ꓐꓯ ꓪ ꓔꓲ ꓗꓹ ꓬꓲ ꓗꓪ꓿ ꓑꓳꓸ ꓕꓲ ꓠꓬꓲ ꓗꓪ ꓚꓳ ꓮ ꓐ ꓘꓶꓸ ꓠꓲꓹ ꓠꓴ ꓟ ꓠꓴ ꓟ ꓠꓽ ꓕꓱ ꓡꓱ ꓗꓷ ꓐꓷ ꓫꓵꓽ ꓥꓳ꓿ ꓐꓳ ꓟ ꓑꓶꓸ ꓓꓴ ꓠꓴ ꓔꓯ ꓖꓶ ꓠꓴ ꓟ ꓮ ꓘꓶꓸ ꓠꓲꓹ ꓠꓴ ꓢꓲ ꓔꓯ ꓢꓯꓼ ꓟ ꓑ ꓢꓲ ꓠꓲ ꓕꓱ ꓡꓱ ꓫꓴ ꓢꓯꓸ ꓪꓴꓸ ꓫꓵꓽ ꓥꓳ꓿ ꓥ ꓜꓽ꓿ ꓮ ꓐ ꓐꓯ ꓥ ꓘꓶꓸ ꓥꓳ ꓐ ꓡꓯ ꓮ ꓟ ꓡꓯ ꓟꓽ ꓢꓷꓸ ꓡꓯ꓿ ꓥ ꓜꓽ ꓐꓳ ꓟ ꓫꓬ꓿ ꓮ ꓐ ꓟꓶ ꓮ ꓟ ꓡꓯ ꓖꓶ ꓬꓲꓼ ꓓꓽ ꓖꓶ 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 ꓡ ꓬꓲ ꓥ ꓖꓶ ꓬꓲꓼ ꓡ ꓢꓲ ꓥ ꓬꓲ ꓟ꓿ ꓥ ꓜꓽ꓿ ꓮ ꓟ ꓐꓯ ꓕꓽ ꓠ ꓞꓳ ꓟꓳ ꓐꓯ ꓕꓽ ꓠ ꓥ ꓜꓽ ꓔꓯ ꓟꓽ ꓗꓷ ꓖꓶ ꓪꓴꓸ ꓫꓵꓽ ꓠꓽ ꓟꓽ ꓙꓳ꓿ ꓧꓶꓸ ꓕꓯ ꓠꓲ ꓠꓴ ꓟꓽ ꓙꓳ ꓟꓶ ꓦ ꓔ ꓡꓰ ꓠꓴ ꓟ ꓠꓴ ꓔꓯ ꓗꓹ ꓖꓶ ꓦ ꓡꓰ ꓟꓲ ꓠꓯ ꓕꓯ ꓢꓲ ꓥꓪ ꓑꓯ ꓦꓲ ꓪꓴꓽ ꓡ꓿ ꓮ ꓟ ꓠꓴ ꓠꓲ ꓡꓳ ꓐꓲ ꓗ ꓛꓲ ꓓꓴ ꓢꓯꓼ ꓟꓬ ꓑ ꓢꓲ ꓠꓲ ꓠꓴ ꓗꓹ ꓟ ꓠꓴ ꓠꓲ ꓔꓯ ꓓꓴꓽ ꓙ ꓠꓲ ꓟ ꓠꓬ ꓐꓲ ꓶ ꓮ ꓟ ꓠꓴ ꓠꓲ ꓐꓯ ꓞꓲ ꓖꓴ ꓟ ꓓ ꓮ ꓡꓲ ꓗꓷ ꓡꓰ ꓟꓲ ꓠꓲ ꓠꓴ ꓫꓵꓽ ꓤ ꓔꓬ ꓮ ꓟ ꓠꓴ ꓠꓲ ꓠꓯ ꓗꓪ ꓔꓬ ꓕꓯ ꓥꓪ ꓗꓹ ꓛꓲ ꓓꓴꓽ ꓙ